ꓮꓽ ꓙꓵ ꓢꓴ ꓧꓪ ꓧꓪ ꓠꓬꓲꓸ ꓠꓬꓲ ꓟ ꓢꓲꓽ ꓫꓬ ꯊꓳ ꓶ ꓝꓲ ꓔꓯ ꓵ ꓩꓴ ꓡ ꓥꓳ꓿ ꓬꓳ-ꓦ ꯊꓳ ꓶ 14 ꓕꓱ 1 ꓝꓲ ꓗꓪ ꓐꓰ 6 ꓝꓲ ꓗꓪ ꓛꓲ꓿ ꓠꓴ ꓪꓽ ꓠꓲꓹ ꓟ ꓕꓽ ꓫ꓾ ꓪꓴ-ꓢ ꓔꓯ ꓙꓵꓻ ꓥꓪ ꓔꓯ ꓟꓲ ꓙꓵꓻ꓿ ꓥꓪ ꓐꓹ ꓐ ꓦꓲ ꓗꓪ ꓠꓬ ꓓꓬ ꓖꓴ ꓮ ꓟꓬ ꓙꓳˍ ꓡꓳ꓿ ꓓꓬ ꓖꓴ ꓟꓽ ꓙꓳ ꓕꓯ ꓠꓽ ꓠꓴ ꓪꓽ ꓔꓯ ꓧꓶꓸ ꓕꓯ ꓡꓰ ꓥꓪ ꓐꓯ ꓖꓶ ꓡꓳ ꓫꓵꓽ ꓥ ꓡꓳ꓿ ꓮ ꓡꓲꓳ ꓐꓯ ꓠꓬ ꓥꓪ ꓠꓽ ꓠꓴ ꓪꓽ ꓐꓱ ꓶ ꓓꓬ ꓖꓴ ꓙꓽ ꓖꓶˍ ꓐꓰ ꓙꓲˍ ꓟ ꓥ ꓡꓳ꓿ ꓥꓪ ꓙꓲ ꓢꓲ ꓠꓴ ꓪꓽ ꓐꓱ ꓶ ꓓꓬ ꓖꓴ ꓙꓽ ꓖꓶ ꓓꓴ ꓡꓰ ꓠꓬ ꓥꓪ ꓝꓮꓲ ꓕꓲ ꓧꓪꓹ ꓡ ꓢꓲ ꓠꓴ ꓪꓽ ꓔꓯ ꓧꓳꓽ ꓔꓯꓹ ꓙꓰ ꓢꓲ ꓠꓬꓲ ꓥꓪ ꓮ ꓡꓲ ꓗꓪ ꓔꓬ ꓠꓬ ꓠꓴ ꓪꓽ ꓟꓲ ꓖꓳ ꓗꓪ ꓔꓬ ꓟꓶˍ ꓥꓳ꓿ ꓥꓪ ꓓꓬ ꓖꓴ ꓗꓪ ꓛꓲ ꓬꓰˍ ꓟ ꓙ ꓖꓴ ꓠꓴ ꓪꓽ ꓢꓷꓸˍ ꓡꓳ ꓐꓯˍ ꓡꓳ꓿ ꓖꓳ ꓕꓯ ꓕꓳ-ꓟ ꓡꓰ ꓬꓲ ꓔꓯ ꓢꓲ ꓒꓽꓳ ꓠꓴ ꓮ ꓡꓲ ꓗꓪ ꓙꓰˍ ꓐꓰ ꓬꓰˍ ꓟ ꓥꓪ ꓠꓴꓽ ꓟꓽ ꓢꓷ꓾ ꓙ ꓖꓴˍ ꓟꓲ ꓥꓪ ꓠꓴꓽ ꓟꓽ ꓢꓷ ꓐꓯˍ ꓡꓳ꓿ ꓬꓰ-ꓢꓴ ꓡꓰ ꓬꓲ ꓔꓯ ꓥꓪ ꓠꓬ ꓙ ꓖꓴ ꓐꓰ ꓐꓱˍ ꓟ ꓐꓰ ꓢꓯꓼ ꓟꓬ ꓥ ꓡꓳ꓿ ꓥꓪ ꓗꓪ ꓐꓰ ꓟꓽ ꓥ ꓠꓬ ꓐꓹ ꓐ ꓔꓯ ꓡ ꓢꓴ ꓕꓲ ꓣꓳˍ ꓟꓲ ꓟꓽ ꓙꓳ ꓐꓯˍ ꓡꓳ꓿ ꓮ ꓟꓶ ꓵ ꓗ ꓟ ꓠꓬ ꓪꓴ-ꓢ ꓬꓲ ꓢꓲ ꓫꓬ ꓕꓳ ꓗꓪ ꓐꓰ ꓥ ꓡꓳ꓿